ꓠꓬꓲ ꓠꓬꓲ ꓟ ꓢꓲ ꓫꓬ ꓕꓳ ꓶ ꓝꓲ ꓠꓬ ꓬꓳ-ꓦ ꓕꓳ ꓶ 3 ꓕꓱ 16 ꓝꓲ ꓗꓪ ꓐꓰ 21 ꓝꓲ ꓗꓪ ꓛꓲ ꓥ ꓡꓳ꓿ ꓮꓽ ꓟ ꓥ ꓟꓲ ꓬꓲ ꓔꓯ ꓙꓲꓻ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓢꓴ ꓤ ꓔꓯ ꓠꓲꓹ ꓠꓵˍ ꓡꓳ꓿ ꓮ ꓡꓲꓳ ꓐꓰ ꓠꓬ ꓪꓴ-ꓢ ꓡꓰ ꓬꓲ ꓮ ꓐꓲ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓢꓴ ꓤ ꓔꓯ ꓐꓰ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓢꓴ ꓤ ꓙꓳ ꓟꓶ ꓡꓰ ꓠꓹ ꓟ ꓥ ꓡꓳ꓿ ꓬꓲ ꓔꓯ ꓙꓲ-ꓢꓴ ꓔꓯ ꓠꓬ ꓐꓰ ꓟꓴ ꓟꓽ ꓘꓶꓽ ꓟꓽ ꓙꓲ-ꓢꓴ ꓔꓯ ꓠꓽ ꓪꓴ-ꓢ ꓤ ꓔꓲ ꓔꓯ ꓟꓽ ꓙꓲ ꓠꓬꓲ ꓮ ꓟꓶ ꓡꓰ ꓐꓰ ꓟꓴ ꓘꓶꓽ ꓗꓷꓳ꓿ ꓐꓰ ꓟꓴ ꓠꓬ ꓕꓲ ꓟ ꓥ ꓡꓳ꓿ ꓠꓬꓲ ꓟꓳꓻ ꓓꓴ ꓠꓬ ꓟꓲ ꓠꓯ ꓗꓪ ꓡ ꓗꓷꓳ꓿ ꓖꓳ ꓡꓱ ꓥ ꓟꓲ ꓞꓳ ꓤ ꓠꓬ ꓥꓶˍ ꓟ ꓟꓬꓱꓽ ꓬꓰ ꓢꓴ ꓥ ꓠꓬꓲ ꓠꓬꓲ ꓟꓳꓻ ꓓꓴ ꓔꓯ ꓠꓴˍ ꓟ ꓢꓶꓸ ꓟꓽ ꓞꓲ ꓠꓯ ꓞꓲꓼˍ ꓟ ꓔꓯ ꓠꓲꓹ ꓠꓵˍ ꓡꓳ꓿ ꓮ ꓡꓲꓳ ꓐꓰ ꓠꓬ ꓥꓶˍ ꓟ ꓬꓰ ꓢꓴ ꓮꓽ ꓟ ꓥ ꓟꓲ ꓠꓬꓲ ꓟꓳꓻ ꓓꓴ ꓔꓯ ꓠꓲꓹ ꓜꓳ ꓢꓲ ꓬꓲ ꓥꓶˍ ꓟ ꓬꓰˍ ꓟ ꓔꓯ ꓗꓳ ꓟꓳꓸ ꓖꓶ ꓡ ꓟ ꓔꓯ ꓗꓳ ꓙꓱꓽ ꓠꓬꓲ ꓠꓬꓲ ꓟꓳꓻ ꓓꓴ ꓔꓯ ꓟꓽ ꓡ ꓔꓱꓹˍ ꓟ ꓬꓰ ꓢꓴ ꓠꓽ ꓬꓲ ꓬꓰˍ ꓟ ꓟꓬꓱꓽ ꓠꓬ ꓪꓴ-ꓢ ꓔꓯ ꓒꓴꓽ ꓛꓳˍ ꓟ ꓗꓪ ꓐꓰ ꓥ ꓟ ꓫꓬꓹ ꓫꓬꓹ ꓡꓰ ꓟꓳꓸ ꓖꓶ ꓪ ꓠꓹ ꓟ ꓠꓬꓲ ꓟꓳꓻ ꓓꓴ ꓔꓯ ꓡ ꓡꓳ ꓐꓰˍ ꓡꓳ꓿